ꓕꓲ ꓠꓬꓲ ꓕꓯ ꓞꓳ ꓘꓹ ꓕꓲ ꓘꓹ ꓗꓪ ꓞꓳ ꓤ ꓕꓲ ꓣꓳ ꓠꓬ ꓟꓽ ꓟꓶ ꓫꓸ ꓕꓯ ꓪꓴꓽ ꓦ ꓟ ꓟꓳꓻ ꓓꓳ ꓕꓲ ꓢꓶ ꓔꓯ ꓧꓶꓸ ꓤ ꓕꓲ ꓟ ꓫꓬꓹ ꓑꓱꓹ ꓔꓬ ꓡꓳ꓿ ꓬꓲ ꓒ ꓕꓲ ꓗꓪ ꓡꓲ ꓘꓳ ꓛꓲ ꓡꓳ ꓟ ꓤ ꓠꓴ ꓤ ꓕꓲ ꓣꓳ ꓠꓬ ꓡꓳ ꓓꓰ ꓕꓲ ꓢꓶ ꓔꓯ ꓢꓲ ꓟꓳꓻ ꓓꓳ ꓔꓯ ꓓꓶꓽ ꓜꓰꓻ ꓔꓬ ꓡꓳ꓿ ꓖꓳ ꓟ ꓔꓯ ꓬꓲ ꓐꓹ ꓐ ꓟꓳꓻ ꓡꓰ ꓕꓯ ꓮꓽ ꓘꓶꓸ ꓠꓲꓹ ꓢꓲꓼ ꓡ ꓟ ꓑꓶꓸ ꓓꓴ ꓤ ꓠꓴ ꓤ ꓬꓲ ꓡꓯꓼ ꓒꓯꓹ ꓔꓯ ꓣꓳ ꓢꓲ ꓮꓽ ꓟꓬꓹ ꓕꓶꓻ ꓓꓶꓽ ꓟꓶ ꓗꓷ ꓡꓳ꓿ ꓟꓽ ꓟꓶ ꓫꓸ ꓕꓯ ꓬꓲ ꓐꓹ ꓐ ꓙꓽ ꓟꓶ ꓛꓲ ꓡ ꓡꓳ꓿ ꓬꓲ ꓡꓰ ꓬꓲ ꓤ ꓟꓶ ꓔꓯ ꓓꓶꓽˍ ꓟ ꓢꓲ ꓗꓸ ꓠꓬ ꓖꓪꓽ ꓟꓲ ꓢꓲ ꓗꓸ ꓥ ꓟ ꓔꓯ ꓬꓲ ꓓꓴꓽ ꓙꓽ ꓛꓲ ꓡ ꓡꓳ꓿ ꓬꓲ ꓤ ꓟꓶ ꓡꓯꓼ ꓒꓯꓹ ꓥ ꓟꓲ ꓮꓽ ꓙꓵ ꓘꓴꓻ ꓡꓰ ꓖꓴ ꓪ꓿ ꓬꓲ ꓐꓹ ꓐ ꓠꓬ ꓮꓽ ꓘꓶꓸ ꓠꓲꓹ ꓟ ꓫꓸ ꓡꓰ ꓟ ꓪꓴꓸ ꓠꓬꓲ ꓠꓯ ꓞꓲꓼ ꓦꓲ ꓗꓪ ꓠꓲꓹ ꓞ ꓧꓳꓹ ꓙꓰˍ ꓡꓳ꓿ ꓠꓯ ꓞꓲꓼ ꓦꓲ ꓗꓪ ꓛꓲ ꓬꓰ ꓕꓯ ꓠꓯ ꓞꓲꓼ ꓟꓸ ꓒ ꓪꓴꓽ ꓠꓬ ꓤ ꓠꓴ ꓤ ꓡꓯꓼ ꓒꓯꓹ ꓔꓯ ꓕꓲ ꓦꓬꓼ ꓡꓱꓸꓼ ꓠꓯ ꓞꓲꓼ ꓫꓬꓹ ꓖꓶˍ ꓡꓳ꓿ ꓖꓳ ꓡꓱ ꓐꓰ ꓥ ꓟꓲ ꓤ ꓠꓴ ꓤ ꓬꓲ ꓡꓯꓼ ꓒꓯꓹ ꓠꓬ ꓛꓵꓽ ꓡꓰ ꓢꓲ ꓘꓴꓻ ꓡꓰ ꓖꓴ ꓟ ꓪꓴꓸ ꓠꓬꓲ ꓮꓽ ꓟꓬꓽ ꓗꓪ ꓛꓲ ꓠꓯ ꓞꓲꓼ ꓫꓬꓹ ꓥ ꓟꓲ ꓟꓽ ꓓ ꓡꓰ ꓪ꓿ ꓬꓲ ꓟꓶꓽ ꓗꓪ ꓠꓬ ꓡꓯꓼ ꓒꓯꓹ ꓮꓽ ꓙꓵ ꓓꓶꓽ ꓠꓽ ꓗꓷ ꓡꓰꓳ꓿ ꓟꓶ ꓤ ꓟꓽ ꓡꓳꓸˍ ꓕꓯ ꓤ ꓟꓶ ꓤ ꓬꓲ ꓐꓹ ꓐ ꓔꓯ ꓕꓱ ꓡꓱ ꓠ ꓠꓬꓲˍ ꓡꓳ꓿ ꓮ ꓐꓽꓳ꓾ ꓥꓪ ꓡꓯꓼ ꓒꓯꓹ ꓐꓰ ꓥꓪ ꓡꓰ ꓠꓬꓲ ꓠꓬ ꓝꓮꓲ ꓕꓲ ꓧꓪꓽ ꓣꓳ ꓡ ꓥ ꓢꓶ ꓐꓰ ꓠ ꓠꓬꓲˍ ꓕꓯ ꓬꓲ ꓐꓹ ꓐ ꓠꓬ ꓮꓽ ꓘꓶꓸ ꓠꓲꓹ ꓟ ꓫꓸ ꓡꓰ ꓢꓲ ꓥꓴꓽ ꓔꓬ ꓡꓳ꓿ ꓟꓶꓽ ꓘꓶꓽ ꓚꓲ ꓛꓲ ꓡ ꓕꓯ ꓤ ꓠꓴ ꓤ ꓬꓲ ꓐꓹ ꓐ ꓠꓬ ꓦꓲ ꓘꓴꓽ ꓗꓪ ꓕꓲ ꓑꓹ ꓤ ꓡ ꓙꓰ ꓢꓲ ꓟꓳꓻ ꓓꓳ ꓔꓯ ꓮꓽ ꓘꓶꓸ ꓠꓲꓹ ꓢꓲꓼ ꓢꓲ ꓛꓲ ꓒꓯꓹ ꓡꓰ ꓐꓲ ꓗꓷˍ ꓡꓳ꓿ ꓖꓳ ꓗꓪ ꓬꓲ ꓤ ꓟꓶ ꓡꓰ ꓮ ꓡꓲ ꓐꓳ ꓦ ꓐꓯ ꓠꓬ ꓮ ꓐꓽꓳ꓾ ꓮꓽ ꓘꓶꓸ ꓠꓲꓹ ꓠꓴˍ ꓐꓰ ꓕꓳ ꓶ ꓐꓳ ꓦ ꓟ ꓔꓯ ꓬꓲ ꓐꓹ ꓐ ꓡꓳꓸ ꓟꓳ ꓪ ꓡꓰˍ ꓡꓳ꓿ ꓖꓳ ꓕꓯ ꓬꓲ ꓐꓹ ꓐ ꓠꓬ ꓥꓪ ꓮꓽ ꓘꓶꓸ ꓥꓳ ꓡꓰ ꓪ꓿ ꓖꓳ ꓡꓱ ꓐꓯ ꓥ ꓟꓲ ꓮ ꓟꓶ ꓥꓪ ꓠꓬ ꓟꓽ ꓖ ꓟꓳ꓿ ꓥꓪ ꓤ ꓟꓶ ꓡꓯꓼ ꓒꓯꓹ ꓐꓰ ꓡꓲ ꓠꓬ ꓮꓽ ꓙꓵ ꓐꓬ ꓡꓰꓳ ꓐꓰ ꓥꓴ ꓢꓲ ꓐꓯˍ ꓡꓳ꓿ ꓠꓲꓹ ꓠꓴˍ ꓟ ꓮ ꓐꓽ ꓮ ꓟ ꓪꓴꓸ ꓠꓬꓲꓸ ꓠꓬꓲ ꓟꓸ ꓟꓲ ꓕꓱ ꓟ ꓗꓪ ꓐꓰ ꓣꓳ ꓮ ꓡꓲ ꓢꓷ ꓪ ꓓꓻ ꓐꓯ ꓠꓬ ꓕꓲ ꓗꓹ ꓕꓲ ꓧꓪꓹ ꓣꓳ ꓠꓬ ꓣꓳ ꓤ ꓠꓴ ꓓꓽ ꓢ ꓶꓻ ꓤ ꓔꓯ ꓟꓬꓽ ꓠꓬꓲꓽ ꓠꓲꓹ ꓠꓴ ꓗꓷ ꓟ ꓬꓲ ꓙꓵꓽ ꓥ ꓟꓲ ꓙꓳˍ ꓡꓳ꓿ ꓕꓱ ꓡꓱ ꓫꓵꓽ ꓔꓯ ꓣꓳ ꓠꓬ ꓤ ꓟꓳ ꓠꓽ ꓔ ꓡꓳ꓿ ꓶꓻ ꓤ ꓓꓰꓽ ꓢꓲ ꓟꓬꓽ ꓠꓬꓲꓽ ꓣꓷꓠꓸ ꓙꓰˍ ꓟ ꓠꓽ ꓣꓳ ꓤ ꓣꓳ ꓠꓴ ꓥ ꓡꓳ꓿ ꓣꓳ ꓤ ꓣꓳ ꓠꓴ ꓔꓯ ꓕꓲ ꓫꓵꓽ ꓫꓵꓽ ꓠꓽ ꓓꓴ ꓡꓰ ꓕꓯ ꓝꓮꓲ ꓕꓲ ꓧꓪꓹ ꓫꓬꓹ ꓪ ꓟꓽ ꓓꓳ ꓫꓵꓽ ꓥ ꓟꓲ ꓙꓳˍ ꓡ ꓥꓳ꓿ ꓕꓲ ꓗꓹ ꓕꓲ ꓧꓪꓹ ꓤ ꓠꓴ ꓤ ꓪꓴꓻ ꓡꓰ ꓬꓰˍ ꓟ ꓟꓲꓽ ꓥ ꓟꓲ ꓙꓲˍ ꓟ ꓒꓬꓱꓼ ꓡ ꓗꓴˍ ꓡꓳ꓿ ꓠꓲꓹ ꓠꓴˍ ꓟ ꓮ ꓐꓽ ꓮ ꓟ ꓪꓴꓸ ꓣꓳ ꓤ ꓣꓳ ꓠꓴ ꓔꓯ ꓟꓸ ꓠꓲꓹ ꓫꓵˍ ꓐꓯ ꓠꓬ ꓮ ꓡꓲ ꓗꓪ ꓥ ꓟꓲ ꓕꓽ ꓙꓻ ꓡꓰ ꓝꓲ꓿ ꓙꓻ ꓡꓰ ꓢꓲ ꓣꓳ ꓡꓰ ꓬꓰ ꓥꓳꓽ ꓗꓷ ꓕꓯ ꓝꓮꓲ ꓕꓲ ꓧꓪꓹ ꓫꓬꓹ ꓑꓱ ꓠꓹ ꓟ ꓟꓽ ꓢ ꓟꓽ ꓥ ꓡꓳ꓿ ꓤ ꓠꓴ ꓤ ꓪꓴꓽ ꓬꓲ ꓪꓽ ꓠꓲꓹ ꓟ ꓠꓯꓸꓼ ꓗꓪ ꓥ ꓟꓲ ꓠꓲꓹ ꓟ ꓟꓽ ꓢ ꓡꓴ ꓫꓵꓽ ꓗꓷ ꓡ ꓥꓳ꓿ ꓠ ꓡꓳ ꓘꓳ ꓙ ꓢꓴ ꓪꓴꓽ ꓔꓯ ꓮꓽ ꓘꓶꓻ ꓫꓸ ꓟꓳ ꓪ꓿ ꓮꓽ ꓙꓵ ꓢꓲ ꓧꓪ ꓧꓪ ꓔꓬ꓿